ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿RVA ꓡꓲ-ꓢꓴ ꓢꓯꓼ ꓔꓯ ꓘꓳ ꓣꓴ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲ ꓠꓬꓲ ꓠꓬ ꓘꓴ ꓜꓲ ꓞꓳ ꓘꓳ ꓘꓴ ꓠꓯꓸ ꓗꓪ ꓠꓬꓲ ꓝꓲ ꓞꓳ ꓠꓹ ꓟ ꓠꓽ ꓥꓪ ꓠꓬꓲ ꓥ ꓡꓳ꓿ ꓠꓬꓲ ꓠꓬꓲ ꓗꓪ ꓣꓳ ꓐꓳ ꓑ ꓚ ꓪ ꓟ ꓠꓬ ꓢꓲ ꓫꓸ ꓕꓳ ꓪ ꓝꓲ ꓵ ꓟ ꓫꓸ ꓢꓴ ꓟꓶ ꓢꓴ ꓐꓴ ꓐꓰ ꓫꓸ ꓕꓱ ꓟ ꓚꓱ ꓧꓪ ꓗꓳ ꓓꓴ ꓐꓴ ꓝꓲ ꓗꓳ ꓙ ꓟ ꓚ ꓫꓵ ꓚ ꓚꓰ ꓚꓱ ꓐꓰ ꓟꓴ ꓗꓪ ꓡꓯ ꓫꓴ ꓒꓴ ꓥ ꓡꓳ꓿ ꓚ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓪ ꓝꓲ ꓔꓯ ꓙꓽ ꓢꓲ ꓓꓽ ꓠꓽ ꓣꓳ ꓟ ꓡꓰ ꓵ ꓟ ꓖꓶ ꓩꓴ ꓡ ꓥꓳ꓿ ꓮꓽ ꓙꓵ ꓢꓴ ꓧꓪ ꓧꓪ꓾ ꓠꓬꓲ ꓠꓬꓲ ꓟ ꓢꓲ ꓫꓬ ꓕꓳ ꓶ ꓠꓬ ꓡꓴꓽ ꓘꓹ ꓕꓳ ꓶ 10 ꓕꓱ 13 ꓝꓲ ꓗꓪ ꓐꓰ 16 ꓝꓲ ꓗꓪ ꓛꓲ ꓥ ꓡꓳ꓿ ꓘꓳ ꓡ ꓢꓳ ꓠꓴ ꓠꓽ ꓫꓸ ꓙꓵˍ ꓥꓳ꓿ ꓐꓱ ꓢꓲ ꓓꓳ ꓠꓴ ꓠꓽ ꓟꓶ ꓙꓵˍ ꓥꓳ꓿ ꓮ ꓡꓲꓳ ꓐꓯ ꓠꓬ ꓠꓴ ꓪꓽ ꓗꓳ ꓡꓳ ꓗꓪ ꓬꓲꓻ ꓗꓷ ꓟ ꓪꓽ ꓠꓬꓲˍ ꓟ ꓟꓬꓱꓽ ꓖꓳ ꓟꓬ ꓟ ꓕꓲ ꓬꓯꓼ ꓐꓰ ꓢꓲ ꓓꓳ ꓗꓪ ꓐꓰ ꓬꓲꓻ ꓗꓷ ꓐꓷˍ ꓠꓬ ꓬꓲ ꓪꓽ ꓠꓬ ꓓꓻ ꓖꓶ ꓟꓶ ꓪ ꓠꓬꓲ ꓘꓴꓽ ꓦ ꓗꓪ ꓠꓬꓲꓸ ꓠꓸ ꓠꓬꓲ ꓐꓰ ꓓꓴꓽ ꓙꓽ ꓒꓳꓹ ꓬꓲꓼ ꓡꓳ ꓫꓵꓽ ꓥꓳ꓿ ꓐꓯ ꓟꓴ ꓘꓶꓽˍ ꓟ ꓦꓬꓼ ꓠꓬꓲ ꓗꓪ ꓠꓴ ꓪꓽ ꓔꓯ ꓗꓷ ꓡꓰ ꓠꓹ ꓟ ꓠꓬ ꓕꓲ ꓬꓯꓼ ꓐꓰ ꓢꓲ ꓓꓳ ꓔꓯ ꓗꓷ ꓡꓰ ꓠꓹ ꓟ ꓢꓶꓸ ꓟꓽ ꓞꓲ ꓡꓰˍ ꓥꓳ꓿ ꓘꓹ ꓒꓬꓱ ꓠꓴ ꓠꓴ ꓔꓯ ꓠꓬ ꓟꓴꓽ ꓗꓪ ꓟꓴ ꓛꓲ ꓓꓳꓹ ꓟꓴ ꓗꓷ ꓝꓲ ꓠꓲꓹ ꓫꓵ ꓡ ꓟꓽ ꓥ꓿ ꓠꓴ ꓔꓯ ꓠꓽ ꓟꓸ ꓟꓲ ꓟꓴꓽ ꓗꓪ ꓣꓴ ꓬꓯꓼ ꓗꓷˍ ꓥꓳ ꓐꓯˍ ꓡꓳ꓿ ꓝꓮꓲ ꓬꓲ ꓡꓰ ꓬꓲ ꓛꓳꓽ ꓒꓯꓹ ꓐꓴ ꓔꓯ ꓠꓴ ꓪꓽ ꓔꓯ ꓠ ꓠꓹ ꓢꓴ ꓠꓬ ꓥꓪ ꓔꓯ ꓠ ꓠꓹ ꓟ ꓥꓳ꓿ ꓠꓴ ꓪꓽ ꓔꓯ ꓟꓽ ꓠ ꓠꓹ ꓢꓴ ꓠꓬ ꓥꓪ ꓔꓯ ꓟꓽ ꓘꓳ ꓣꓴˍ ꓟ ꓥꓳ꓿ ꓥꓪ ꓔꓯ ꓟꓽ ꓘꓳ ꓣꓴ ꓢꓴ ꓠꓬ ꓥꓪ ꓔꓯ ꓝꓲ ꓩꓴ ꓡ ꓢꓴ ꓔꓯ ꓟꓽ ꓘꓳ ꓣꓴˍ ꓟ ꓥꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓝꓮꓲ ꓚ ꓢꓲ ꓠꓬꓲ ꓔꓲ ꓒ ꓐꓲ ꓓ ꓙꓽ ꓬꓳ ꓒꓴ ꓡꓰ ꓞꓲ ꓙ ꓟꓳ ꓙ ꓩꓴ ꓡ ꓟ ꓫꓸ ꓢꓴ ꓟꓶ ꓢꓴ ꓐꓴ ꓐꓰ ꓫꓸ ꓕꓱ ꓟ ꓚꓴ ꓔꓯ ꓠ ꓠꓹ ꓕꓴ ꓬꓲ ꓡꓯ꓿ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓵꓽ ꓗꓪ ꓠꓬ ꓘꓴ ꓞꓳ ꓡꓰ ꓟꓸ ꓖꓶ ꓡ ꓟ ꓟꓲ ꓠꓯ ꓞꓳ ꓤ ꓞꓳ ꓙꓳ ꓢꓯꓸ ꓔꓬ ꓚꓱꓹ ꓠꓯꓸꓼ ꓗꓪ ꓐꓰ ꓠꓲꓹ ꓧꓳꓹ ꓢꓲꓽ ꓧꓳꓹ ꓪꓽ ꓡꓯꓽ ꓧꓳ ꓫꓱꓹ ꓡꓯꓽ ꓧꓳˍ ꓟ ꓐꓯˍ ꓟ ꓠꓯꓸꓼ ꓗꓪ ꓚꓳ ꓘꓴ ꓜꓲ ꓞꓳ ꓡꓰ ꓟꓸ ꓖꓶ ꓡ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓠꓲꓹ ꓧꓳꓹ ꓢꓲꓽ ꓧꓳꓹ ꓞꓳ ꓙꓳ ꓢꓯꓸ ꓔꓬ ꓚꓱꓹ ꓐꓯˍ ꓟ ꓛꓳ ꓚꓱꓹ ꓟꓽ ꓥ ꓠꓬ ꓬꓲ ꓚꓱꓹ ꓠꓯꓸꓼ ꓗꓪ ꓙꓲ-ꓢꓴ ꓢꓲ ꓤ ꓐꓴ ꓙꓲ ꓠꓲ ꓠꓯꓸꓼ ꓗꓪ ꓬꓲ ꓓꓵ ꓛꓽ ꓢꓷ ꓣꓳꓽ ꓠꓬ ꓕꓱ ꓔꓬ ꓟ ꓟꓸ ꓖꓶ ꓔꓬ ꓟ ꓥ ꓡꓳ꓿ ꓙꓲ-ꓢꓴ ꓢꓲ ꓤ ꓐꓴ ꓙꓲ ꓠꓲ ꓠꓯꓸꓼ ꓗꓪ ꓮ ꓡꓲ ꓐꓯ ꓥ ꓐꓯ ꓠꓬ ꓢꓲ ꓫꓬ ꓕꓶ ꓗꓪ ꓪꓴ-ꓢ ꓠꓬ ꓟꓲ ꓠꓯ ꓞꓳ ꓤ ꓔꓯ ꓚꓰꓼ ꓕꓯ ꓬꓲ ꓐꓬꓱꓽ ꓡꓰ ꓐꓰ ꓬꓲ ꓒꓬꓱꓽ ꓡꓰ ꓐꓰ ꓚꓰꓼ ꓔ ꓟ ꓐꓲ ꓕꓱ ꓡꓱ ꓐꓯ ꓔ ꓡꓳ꓿ ꓖꓳ ꓡꓱ ꓠꓬꓲ ꓕꓱ ꓡꓱ ꓪꓴ-ꓢ ꓡꓰ ꓮ ꓡꓲ ꓓꓴ ꓚꓰꓼ ꓔ ꓟ ꓚꓱꓹ ꓕꓱ ꓟ ꓔꓯ ꓛꓳꓽ ꓢꓷ ꓞꓳ ꓤ ꓮꓽ ꓙꓵ ꓠꓬ ꓪꓴ-ꓢ ꓠꓯꓸꓼ ꓗꓪ ꓬꓲ ꓓꓵ ꓛꓽ ꓢꓷ ꓣꓳꓽ ꓠꓬ ꓠꓱꓸ ꓐꓯꓼ ꓞꓳ ꓤ ꓔꓯ ꓟꓳꓻ ꓠ ꓗꓹ ꓡꓳ꓿ ꓮ ꓡꓲꓳ ꓐꓯ ꓠꓬ ꓞꓳ ꓤ ꓥ ꓔ ꓑꓳꓸ ꓠꓬ ꓪꓴ-ꓢ ꓐꓬꓱꓽ ꓡꓰ ꓐꓰ ꓚꓰꓼ ꓔ ꓟ ꓥ ꓡꓳ꓿ ꓬꓲ ꓢꓯꓼ ꓦ ꓡꓴꓽ ꓖꓶ ꓢꓷ ꓦ ꓐꓯˍ ꓟ ꓙꓳˍ ꓟ ꓟꓲ ꓠꓯ ꓞꓳ ꓤ ꓒꓬꓱꓼ ꓡ ꓟ ꓥ ꓡꓳ꓿ ꓙꓲ-ꓢꓴ ꓠꓬ ꓣꓳꓽ ꓔꓯ ꓠꓲꓹ ꓠꓵˍ ꓟ ꓡꓰ ꓐꓰ ꓕꓲ ꓡꓰ ꓣꓳꓽ ꓕꓲ ꓣꓳ ꓛꓳꓽ ꓕꓲ ꓣꓳ ꓥ ꓟꓲ ꓠꓲꓹ ꓠꓵ ꓠꓹ ꓟ ꓕꓵꓼ ꓪ ꓣꓳꓽ ꓔꓯ ꓖꓶ ꓔ ꓡꓳ꓿ ꓕꓱ ꓟ ꓪꓴꓸ ꓠꓬꓲ ꓠꓲ ꓣꓳꓽ ꓙꓲ-ꓢꓴ ꓢꓲ ꓤ ꓐꓴ ꓟꓳꓻˍ ꓟ ꓠꓬ ꓞꓳ ꓤ ꓕꓲ ꓣꓳ ꓡꓰ ꓕꓲ ꓣꓳ ꓠꓬ ꓠꓱꓸ ꓐꓯꓼ ꓬꓲ ꓫꓳꓽ ꓕꓱ ꓡꓰ ꓦꓰꓼ ꓔꓬ ꓟ ꓟꓽ ꓥ ꓥ꓿ ꓞꓳ ꓤ ꓮꓽ ꓙꓵ ꓠꓬ ꓕꓲ ꓡꓰˍ ꓪꓽ ꓡꓯꓽ ꓧꓳˍ ꓟ ꓔꓶ ꓐꓬꓱꓽ ꓙꓳˍ ꓟ ꓞꓳ ꓤ ꓥ ꓢꓲ ꓞꓳ ꓤ ꓮꓽ ꓙꓵ ꓠꓬ ꓪꓽ ꓡꓯꓽ ꓧꓳ ꓫꓱꓹ ꓡꓯꓽ ꓧꓳˍ ꓟ ꓠꓲꓹ ꓧꓳꓹ ꓢꓲꓽ ꓧꓳꓹ ꓡꓯꓽ ꓧꓳ ꓠꓬꓲ ꓔ ꓟ ꓶꓻ ꓔꓯ ꓟꓬꓱꓽ ꓔꓯ ꓟꓯꓻ ꓠ ꓗꓹ ꓡꓳ ꓐꓰ ꓕꓱ ꓡꓱ ꓐꓯˍ ꓡꓳ꓿ ꓣꓳꓽ ꓮꓽ ꓙꓵ ꓠꓯꓸꓼ ꓗꓪ ꓚꓰꓼ ꓢꓴ ꓢꓲ ꓒꓽ ꓐꓯˍ ꓟ ꓪꓽ ꓡꓯꓽ ꓧꓳˍ ꓟ ꓣꓳꓽ ꓐꓹ ꓐ ꓙꓳˍ ꓟ ꓥ ꓢꓲ ꓖꓳ ꓟ ꓣꓳꓽ ꓮꓽ ꓐꓽ ꓐꓹ ꓐ ꓡꓰ ꓖꓶ ꓡ ꓟ ꓪꓽ ꓡꓯꓽ ꓧꓳ ꓫꓱꓹ ꓡꓯꓽ ꓧꓳˍ ꓟ ꓣꓱꓽ ꓛꓰ ꓐꓯˍ ꓟ ꓙꓳˍ ꓡꓳ ꓐꓰ ꓙꓲ ꓠꓲꓹ ꓠꓯꓸꓼ ꓗꓪ ꓣꓳ ꓔꓯ ꓕꓱ ꓡꓰ ꓟꓸ ꓖꓶ ꓡ ꓡꓳ꓿ ꓖꓳ ꓟ ꓪꓽ ꓡꓯꓽ ꓘꓳ ꓫꓱꓹ ꓡꓯꓽ ꓘꓳˍ ꓟ ꓣꓱꓽ ꓛꓰ ꓡꓯꓼ ꓫꓴ ꓐꓯˍ ꓟ ꓠꓬ ꓣꓳ ꓮꓽ ꓙꓵ ꓠꓬ ꓪꓴ-ꓢ ꓬꓲ ꓤ ꓠꓱ ꓐꓴ ꓬꓲ ꓮꓸ ꓟꓲꓽ ꓮꓸ ꓐꓲ ꓐꓴ ꓥ ꓢꓲ ꓢꓲ ꓒꓽ ꓬꓰ-ꓢꓴ ꓐꓰ ꓕꓲ ꓪꓺꓼ ꓬꓲ ꓢꓲ ꓤ ꓐꓴ ꓬꓲ ꓤ ꓠꓱ ꓐꓴ ꓕꓱ ꓡꓱ ꓒꓬꓱꓼ ꓡ ꓟ ꓥ ꓡꓳ ꓐꓰ ꓣꓳ ꓠꓬ ꓕꓱ ꓡꓱ ꓙꓰ ꓔꓬ ꓟ ꓥ ꓡꓳ꓿ ꓖꓳ ꓟ ꓪꓴꓸ ꓠꓬꓲ ꓠꓲ ꓠꓲꓹ ꓧꓳꓹ ꓢꓲꓽ ꓧꓳꓹ ꓪꓽ ꓡꓯꓽ ꓘꓳ ꓫꓱꓹ ꓡꓯꓽ ꓘꓳˍ ꓐꓯ ꓕꓯ ꓠꓬ ꓞꓳ ꓤ ꓠꓯꓸꓼ ꓗꓪ ꓪꓽ ꓡꓯꓽ ꓘꓳ ꓫꓱꓹ ꓡꓯꓽ ꓘꓳˍ ꓟ ꓟꓬꓱ ꓓꓳꓽ ꓙꓳˍ ꓡꓳ ꓐꓰ ꓕꓱ ꓟ ꓔꓯ ꓬꓲ ꓓꓵ ꓛꓽ ꓢꓲ ꓕꓱ ꓟ ꓔꓯ ꓛꓳꓽ ꓢꓲ ꓠꓬꓲ ꓞꓳ ꓤ ꓬꓲ ꓜꓴꓻ ꓬꓲ ꓟꓯꓼ ꓘꓴꓽ ꓗꓪ ꓕꓲ ꓣꓳ ꓛꓳꓽ ꓕꓲ ꓣꓳ ꓔꓳꓹ ꓙ ꓡꓯꓽ ꓘꓳ꓾ ꓕꓲ ꓣꓳ ꓛꓳꓽ ꓕꓲ ꓣꓳ ꓠꓬꓲ ꓙ ꓡꓯꓽ ꓘꓳ꓾ ꓛꓳꓽ ꓠꓹ ꓙ ꓡꓯꓽ ꓘꓳ ꓢꓲ ꓞꓳ ꓤ ꓐꓯˍ ꓟ ꓕꓱ ꓟ ꓔꓯ ꓮ ꓕꓯꓽ ꓥ ꓟꓲ ꓟꓳꓻ ꓗꓴꓸ ꓠꓬꓲ ꓔ ꓡꓳ꓿ ꓞꓳ ꓤ ꓮꓽ ꓙꓵ ꓠꓬ ꓕꓲ ꓦꓲ ꓡ ꓞꓳ ꓡꓰ ꓐꓰ ꓪꓽ ꓡꓯꓽ ꓘꓳ ꓫꓱꓹ ꓡꓯꓽ ꓘꓳ ꓠꓬꓲ ꓔ ꓥ ꓐꓯˍ ꓟ ꓔꓯ ꓟꓳꓻ ꓠꓬꓲ ꓔ ꓥ꓿ ꓖꓳ ꓟ ꓡꓰ ꓟꓽ ꓞꓲ ꓞꓳ ꓤ ꓮꓽ ꓙꓵ ꓠꓬ ꓞꓳ ꓙꓳ ꓢꓯꓸ ꓔꓬ ꓚꓱꓹ꓾ ꓪꓴꓻ ꓡ ꓟꓴ ꓡ ꓚꓱꓹ꓾ ꓗꓴꓷꓼ ꓚꓱꓹ꓾ ꓦ ꓕꓲ ꓒꓳꓹ ꓔꓯ ꓢꓲ ꓗꓪ ꓕꓲ ꓣꓳ ꓛꓳꓽ ꓕꓲ ꓣꓳ ꓗꓳꓸ ꓑꓳꓸ ꓔ ꓑꓳꓸ ꓝꓸ ꓡꓯꓽ ꓘꓳ ꓪꓽ ꓡꓯꓽ ꓘꓳ ꓠꓬꓲ ꓙ ꓔ ꓙ ꓡꓯꓽ ꓘꓳ ꓠꓬꓲ ꓔ ꓟ ꓕꓱ ꓟ ꓔꓯ ꓣꓳ ꓢꓷꓸ ꓠꓹ ꓟ ꓐꓱ ꓶ ꓬꓰ ꓠꓬꓲ ꓚꓬ ꓡꓳ꓿ ꓖꓳ ꓕꓯ ꓢꓲ ꓠꓲ ꓞꓳ ꓤ ꓟꓬꓱ ꓓꓳꓽ ꓔꓯ ꓒꓵꓽ ꓗ ꓬꓰˍ ꓟ ꓐꓰ ꓡꓳꓸ ꓙ ꓑꓳꓽ ꓙ ꓔ ꓙˍ ꓟ ꓐꓯˍ ꓟ ꓛꓳ ꓚꓱꓹ ꓕꓱ ꓡꓱ ꓫꓵꓽ ꓗꓪ ꓛꓳ ꓐ ꓡ ꓓꓴ ꓥꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓲ ꓣꓳ ꓠ ꓠꓹ ꓓꓴ ꓬꓰ ꓡꓯ꓿ ꓗꓪ ꓡꓴ ꓔꓶ ꓡꓲ ꓢꓴ ꓙꓰ ꓔꓴ ꓠꓬꓲ ꓥ ꓡꓲ ꓬꓲ ꓔ ꓥ ꓡꓲ ꓥꓪ ꓠꓲ ꓟ ꓗꓪ ꓠꓴ ꓔꓯ ꓡꓳ꓾ ꓠꓲ ꓠꓴ ꓔꓯ ꓡꓳ꓾ ꓠꓲ ꓥꓳ ꓔꓯ ꓡꓳ꓾ ꓡꓲ ꓢꓴ ꓟ ꓞꓳ ꓥꓪ ꓔꓯ ꓡꓴ ꓖꓴ ꓣꓳ ꓔꓯ ꓚ ꓢꓲ ꓠꓬꓲ ꓢꓲ-ꓢꓲ-ꓡꓲ-ꓬ ꓗꓴ ꓢꓲ ꓟꓲ ꓡꓲ ꓧꓪꓽ ꓖꓳ ꓓꓱ ꓐꓱ ꓶ ꓙꓲ ꓖꓴ ꓙꓳˍ ꓟ ꓚ ꓫꓵ ꓚ ꓙꓰ ꓚꓱꓹ ꓐꓴ ꓔꓯ ꓐꓯ ꓟꓽ ꓖꓴ ꓩꓴ ꓡ ꓥꓳ꓿ ꓮꓽ ꓙꓵ ꓔꓯ ꓧꓪꓸ ꓧꓪ ꓧꓪꓽ ꓖꓳ ꓓꓱ ꓐꓱ ꓶ ꓙꓲ ꓖꓴ ꓙꓳˍ ꓟ ꓚ ꓫꓵ ꓚ ꓙꓰ ꓚꓱꓹ ꓔꓯ ꓐꓯ ꓟꓴ ꓖꓶˍ ꓟ ꓚꓱꓹ ꓗꓪ ꓐꓰ ꓮꓽ ꓙꓵ ꓔꓯ ꓝꓮꓲ ꓕꓲ ꓧꓪꓽ ꓘꓳ ꓣꓴ ꓩꓴ ꓡ ꓥꓳ꓿ ꓕꓱ ꓕꓲ ꓠꓽ ꓧꓪꓽ ꓖꓳ ꓓꓱ ꓐꓱ ꓶ ꓙꓲ ꓖꓴ ꓙꓳˍ ꓟ ꓚ ꓫꓵ ꓚ ꓙꓰ ꓚꓱꓹ ꓔꓯ ꓐꓯ ꓟꓽ ꓖꓶˍ ꓟ ꓚꓱꓹ ꓗꓪ ꓠꓬ ꓮꓽ-ꓢꓲ-ꓑ-ꓣ-ꓖꓷ ꓐꓰ ꓘꓴˍ ꓟ ꓗꓷ ꓠꓬꓲ ꓙꓲ ꓖꓴ ꓙꓳˍ ꓟ ꓚꓱꓹ ꓔꓯ ꓐꓯ ꓟꓽ ꓖꓴ ꓩꓴ ꓡ ꓥꓳ꓿ ꓗꓷ ꓠꓬꓲ ꓠꓬ ꓗꓳꓸ ꓡ ꓟ ꓬꓲ ꓘꓳꓼ 2000 ꓘꓳꓼ ꓟꓽ ꓞꓲ ꓕꓯ ꓡꓰ ꓚ ꓔꓬ ꓟ ꓚ ꓓꓴ ꓕꓲ ꓟ ꓥ ꓡꓳ ꓐꓰ ꓢꓲ ꓪꓽ ꓡꓳ꓿ ꓕꓱ ꓡꓱ ꓬꓲ ꓔꓴ ꓘꓳꓼ ꓞꓲ ꓚ ꓩꓴ ꓡ ꓟ ꓠꓬ ꓮꓽ ꓔꓳ ꓟꓽ ꓥ꓿ ꓬꓲ ꓔꓯ ꓧꓪꓽ ꓖꓳ ꓓꓱ ꓐꓱ ꓶ ꓙꓲ ꓖꓴ ꓮꓽ ꓟꓬꓹ ꓙꓳˍ ꓟ ꓑꓶꓸ ꓓꓴ ꓥ ꓡꓳ꓿ ꓗꓷ ꓠꓬꓲ ꓗꓪ ꓢ ꓙꓰ ꓙꓳˍ ꓡꓳ꓿ ꓬꓲ ꓫꓵꓽ ꓫꓵꓽ ꓬꓲ ꓒꓴ ꓒꓴ ꓐꓰ ꓬꓲ ꓠꓲꓹ ꓛꓵꓼ ꓥ ꓡꓳ꓿ ꓗꓷ ꓠꓬꓲ ꓠꓬ ꓣꓳ ꓧꓪꓽ ꓖꓳ ꓓꓱ ꓐꓱ ꓶ ꓣꓱꓽ ꓞꓹ ꓟ ꓬꓲ ꓢꓯꓼ ꓮꓽ ꓟꓬꓹ ꓓꓯꓹ ꓟ ꓪꓴꓸ ꓠꓬꓲ ꓕꓲ ꓠꓬꓲ ꓕꓲ ꓠꓬꓲ ꓣꓳ ꓞꓹ ꓟ ꓗꓪ ꓚ ꓖꓶ ꓠꓯꓹ ꓟ ꓪꓴꓽ ꓒꓬꓽ ꓕꓲ ꓙꓰ ꓥ ꓡꓳ꓿ ꓝꓮꓲ ꓗꓷ ꓠꓬꓲ ꓗꓪ ꓠꓬ ꓬꓲ ꓞꓲ ꓢꓯꓼ ꓟꓽ ꓚꓳ ꓐꓯ ꓠꓽ ꓞꓲ ꓮꓽ ꓘꓶꓸ ꓠꓲꓹ ꓟ ꓥ ꓡꓳ꓿ ꓧꓪꓽ ꓖꓳ ꓓꓱ ꓐꓱ ꓶ ꓙꓲ ꓖꓴ ꓮꓽ ꓟꓬꓹ ꓙꓳˍ ꓟ ꓑꓶꓸ ꓓꓴ ꓚ ꓠꓯꓹ ꓟ ꓪꓴꓽ ꓒꓬꓽ ꓗꓪ ꓟ ꓕꓲ ꓙꓰ ꓥ ꓡꓳ꓿ ꓗꓷ ꓠꓬꓲ ꓘꓴꓽ ꓗꓪ ꓠꓬ ꓜꓲ ꓡꓰ ꓢ ꓟ ꓢꓲ ꓡꓳ ꓐꓯ ꓩꓮꓲ ꓐ ꓓꓵꓽˍ ꓟ ꓑꓶꓸ ꓓꓴ ꓙꓽ ꓓꓴ ꓜꓲꓻˍ ꓟ ꓔꓯ ꓢꓯꓼ ꓖꓶ ꓢꓲ ꓬꓲ ꓪꓴꓸ ꓓꓽ ꓟ ꓗꓲ ꓞꓹ ꓐꓰ ꓠꓲꓹ ꓟ ꓠ ꓟꓽ ꓒꓬꓱꓼ ꓡ ꓠ ꓗꓽ ꓕ ꓚ ꓖꓶˍ ꓡꓳ꓿ ꓗꓷ ꓠꓬꓲ ꓗꓪ ꓓꓵꓽˍ ꓟ ꓩꓴ ꓡꓲ ꓢꓯꓼ ꓠꓬ ꓪꓴꓸ ꓠꓶꓸ ꓬꓲ ꓟꓬꓱꓽ ꓬꓲ ꓚꓴ ꓔꓯ ꓢꓯꓼ ꓡꓴ ꓖꓶ ꓢꓲ ꓖꓳ ꓓꓱ ꓡꓲ ꓢꓴ ꓤ ꓠꓱ ꓖꓶ ꓞꓹ ꓢꓴ ꓐꓴ ꓐꓱ ꓶˍ ꓟꓲ ꓮꓽ ꓟꓬꓹ ꓙꓲ ꓖꓴ ꓙꓳˍ ꓡꓳ꓿ ꓗꓷ ꓠꓬꓲ ꓗꓪ ꓓꓵꓽˍ ꓟ ꓪꓲ-ꓔ-ꓟꓲ ꓢꓲ ꓐꓰ ꓬꓲ ꓠꓬ ꓧꓪꓽ ꓖꓴ ꓜꓲ ꓐꓰ ꓪꓴꓸ ꓛꓱ ꓐꓱ ꓶ ꓮꓽ ꓘꓶꓸ ꓜꓲꓻˍ ꓡꓳ ꓐꓰ ꓢꓲ ꓪꓽ ꓡꓳ꓿ ꓗꓷ ꓠꓬꓲ ꓬꓲ ꓙꓲ ꓖꓴ ꓙꓳˍ ꓟ ꓚꓱꓹ ꓐꓴ ꓠꓬ ꓪꓳꓽ ꓔꓳ ꓔꓯ ꓕꓶꓻ ꓡꓰ ꓝꓲˍ ꓡꓳ꓿ ꓪꓲ-ꓔ-ꓟꓲ ꓮ ꓠꓬ ꓪꓳꓽ ꓔꓳ ꓔꓯ ꓪꓽ ꓠꓬꓲ ꓡꓰ ꓝꓲˍ ꓡꓳ꓿ ꓗꓷ ꓠꓬꓲ ꓕꓲ ꓑꓶꓹ ꓓꓴ ꓗꓪ ꓣꓳ ꓕꓲ ꓠꓬꓲ ꓐꓱ ꓶ ꓣꓱꓽ ꓞꓹ ꓟ ꓪꓲ-ꓔ-ꓟꓲ ꓮ ꓬꓲ ꓘꓴꓽ ꓗꓪ 70% ꓓꓵꓽˍ ꓟ ꓥ ꓡꓳ꓿ ꓖꓳ ꓡꓱ ꓠꓬꓲ ꓗꓷ ꓠꓬꓲ ꓜꓽˍ ꓟ ꓗꓪ ꓐꓰ ꓣꓳ ꓪꓳꓽ ꓔꓳ ꓡꓰ ꓗꓯ-ꓢꓲ-ꓬꓴ ꓢꓯꓼ ꓛꓵꓽ ꓣꓴˍ ꓟ ꓗꓪ ꓢꓯꓼ ꓚꓳ ꓡꓰ ꓝꓲ ꓢꓲ ꓪꓳꓽ ꓔꓳ ꓳꓸˍ ꓟ ꓠꓻ ꓐꓰ ꓪꓳꓽ ꓔꓳ ꓘꓳꓹ ꓡꓰ ꓢ ꓟ ꓔꓯ ꓗ ꓕ ꓚ ꓖꓶ ꓐ ꓡ ꓡꓳ꓿ ꓝꓮꓲ ꓠꓬ ꓗꓲ ꓢ ꓠꓻ ꓔꓯ ꓗ ꓚ ꓖꓶˍ ꓡꓳ꓿ ꓗꓷ ꓠꓬꓲ ꓗꓪ ꓓꓵꓽˍ ꓟ ꓢ-ꓑꓳ-ꓠꓲ ꓐꓰ ꓘꓴˍ ꓟ ꓬꓲ ꓢꓯꓼ ꓠꓬ ꓗꓲ ꓢ ꓢꓯꓸ ꓐꓴ ꓔꓯ ꓫꓵꓻ ꓝꓲ ꓢꓲ ꓗꓲ ꓢ ꓢꓯꓸ ꓟꓽ ꓟꓬꓽ ꓡ ꓠ ꓬꓲꓻ ꓚ ꓖꓶ ꓐ ꓡ ꓡꓳ꓿ ꓗꓲ ꓢ ꓠꓻ ꓙꓳ ꓢꓴ ꓐꓴ ꓠꓬ ꓗꓲ ꓢ ꓠꓯ ꓞꓲꓼ ꓫꓬꓹ ꓟ ꓡꓰ ꓟꓽ ꓞꓲ ꓗꓷ ꓠꓬꓲ ꓬꓲ ꓜꓲꓽ ꓔꓯ ꓜꓲꓼ ꓖꓶ ꓢꓲ ꓬꓲ ꓬꓲꓻ ꓓꓳ ꓖꓶˍ ꓠꓬ ꓗꓲ ꓢ ꓠꓻ ꓫꓬꓹ ꓟ ꓗꓪ ꓪ ꓜꓲ ꓢ ꓡꓰ ꓝꓲˍ ꓡꓳ ꓐꓰ ꓢꓲ ꓪꓽ ꓡꓳ꓿ ꓝꓮꓲ ꓤꓲꓽ ꓚꓱꓹ ꓐꓰ ꓗꓴꓸ ꓜꓲꓼ ꓙꓳˍ ꓟ ꓠꓻ ꓐꓴ ꓔꓯ ꓗ ꓕ ꓚ ꓖꓶˍ ꓡꓳ꓿ ꓗꓷ ꓠꓬꓲ ꓠꓬ ꓤꓲꓽ ꓒꓴꓽ ꓪꓴꓽ ꓓꓰ ꓐꓰ ꓤꓲꓽ ꓚꓱꓹ ꓠ ꓐꓴ ꓔꓯ ꓗꓹ ꓕ ꓚ ꓖꓶˍ ꓡꓳ꓿ ꓤꓲꓽ ꓫꓵꓽ ꓫꓬ ꓟ ꓗꓪ ꓢ ꓡꓰ ꓝꓲ ꓢꓲ ꓗꓴꓸ ꓓꓵꓽ ꓘꓴꓽ ꓗꓪ ꓟ ꓔꓳꓼ ꓐꓴ ꓔꓯ ꓥ ꓟꓲ ꓣꓳꓽ ꓦ ꓖꓶ ꓐ ꓡ ꓡꓳ꓿ ꓪꓴꓽ ꓓꓰ ꓔꓯ ꓞꓲꓽ ꓖꓶ ꓐ ꓡ ꓢꓴ ꓠꓬꓲ ꓪꓴꓽ ꓓꓰ ꓗꓪ ꓡꓳ ꓓꓰ ꓟꓽ ꓒꓬꓱꓼ ꓡ ꓠ ꓗꓹ ꓕ ꓚ ꓖꓶ ꓐ ꓡ ꓡꓳ꓿ ꓝꓮꓲ ꓕꓲ ꓚꓳ ꓠꓬ ꓪꓴꓸ ꓠꓶꓸ ꓔꓯ ꓥ ꓟꓲ ꓔꓳꓹ ꓚ ꓖꓶˍ ꓡꓳ꓿ ꓗꓷ ꓠꓬꓲꓸ ꓗꓪ ꓪꓲ-ꓔ-ꓟꓲ E ꓐꓰ ꓪꓲ-ꓔ-ꓟꓲ C ꓒ ꓐꓲ ꓓꓵꓽˍ ꓟ ꓪꓴꓸ ꓠꓬꓲ ꓕꓱ ꓢꓯꓼ ꓠꓬꓲ ꓙꓰ ꓟ ꓠꓬ ꓮꓯꓼ-ꓝꓮꓲ-ꓟ ꓠ ꓟꓽ ꓒꓬꓱꓼ ꓡ ꓠ ꓗꓹ ꓕ ꓚ ꓖꓶ ꓐ ꓡ ꓡꓳ꓿ ꓬꓲ ꓞꓲꓼ ꓙꓳ ꓡ ꓕꓯ ꓪꓴꓸ ꓠꓶꓸ ꓝꓲꓸ ꓟꓶ ꓓꓴ ꓢꓯꓼ ꓐꓽ ꓡꓰˍ ꓟ ꓔꓯ ꓥ ꓟꓲ ꓗꓹ ꓕ ꓚ ꓖꓶ ꓐ ꓡ ꓡꓳ꓿ ꓠꓲꓹ ꓟ ꓔꓯ ꓥ ꓟꓲ ꓔꓬ ꓢ ꓚ ꓟ ꓢꓯꓼ ꓡꓴꓽ ꓖꓶˍ ꓡꓳ꓿ ꓗꓷ ꓠꓬꓲꓸ ꓗꓪ ꓓꓵꓽˍ ꓟ ꓪꓲ-ꓔ-ꓟꓲ B ꓠꓬ ꓧꓪ ꓗꓴꓸ ꓓꓵꓽ ꓘꓴꓽ ꓗꓪ ꓐꓰ ꓦꓳ-ꓟꓳ-ꓢꓯꓸ-ꓢꓲ ꓔꓯ ꓠꓲꓸ ꓡꓰ ꓝꓲ ꓢꓲ ꓗꓳ-ꓡꓯ-ꓢꓴ-ꓕꓳ ꓔꓯ ꓥ ꓟꓲ ꓠꓲꓸ ꓡꓰ ꓝꓲˍ ꓡꓳ꓿ ꓝꓮꓲ ꓠꓬ ꓬꓲ ꓝꓲꓸ ꓬꓲ ꓟꓲ ꓠꓹ ꓟ ꓔꓯ ꓥ ꓟꓲ ꓓꓻ ꓡꓰ ꓝꓲ ꓐ ꓡ ꓡꓳ꓿ ꓬꓲ ꓝꓲꓸ ꓬꓲ ꓟꓲ ꓠꓻ ꓟꓬꓽ ꓠꓬꓲ ꓡꓲ ꓒꓯꓹ ꓠꓻ ꓔꓯ ꓗꓷ ꓠꓬꓲꓸ ꓜꓽ ꓟ ꓗꓪ ꓐꓰ ꓗꓹ ꓕ ꓚ ꓖꓶˍ ꓡꓳ꓿ ꓗꓷ ꓠꓬꓲꓸ ꓗꓪ ꓓꓵꓽˍ ꓟ ꓠꓻ-ꓬ-ꓢꓲ ꓠꓬ ꓪꓳꓽ ꓔꓳ ꓬꓲ ꓞꓲ ꓳ ꓡ ꓟ ꓔꓯ ꓠꓲꓸ ꓡꓰ ꓝꓲ ꓢꓲ ꓗꓪ ꓑꓸ ꓠꓬ ꓬꓲ ꓞꓲ ꓔꓲ ꓫꓴ ꓕꓲ ꓙꓰ ꓔꓯ ꓢꓯꓼ ꓜꓳ ꓡꓰ ꓠ ꓔꓳꓹ ꓚ ꓖꓶˍ ꓟ ꓑꓶꓸ ꓓꓴ ꓬꓲ ꓝꓲꓸ ꓬꓲ ꓟꓲ ꓠꓹ ꓟ ꓬꓲ ꓜꓴꓽ ꓔꓶ ꓠꓹ ꓟ ꓔꓯ ꓥ ꓟꓲ ꓓꓻ ꓡꓰ ꓝꓲˍ ꓡꓳ ꓐꓰ ꓢꓷ ꓪ ꓡꓳ꓿ ꓝꓮꓲ ꓕꓲ ꓚꓳ ꓟ ꓠꓬ ꓫꓵꓽ ꓢꓯꓼ ꓓꓯꓸ ꓟ ꓔꓯ ꓬꓯꓼ ꓡꓰ ꓝꓲ ꓢꓲ ꓫꓵꓽ ꓜꓴꓽ ꓔꓯ ꓥ ꓟꓲ ꓔꓬ ꓢ ꓡꓰ ꓝꓲˍ ꓡꓳ꓿ ꓫꓵꓽ ꓢꓯꓼ ꓐꓱ ꓶ ꓜꓲˍ ꓟ ꓟꓯꓼ-ꓠꓲ-ꓢꓲ-ꓬꓴ ꓢꓯꓼ ꓓꓯꓸ ꓟ ꓑꓶꓸ ꓓꓴ ꓫꓵꓽ ꓟꓽ ꓓꓯ ꓡꓰ ꓠ ꓬꓲꓻ ꓚ ꓖꓶ ꓐ ꓡ ꓢꓲ ꓗꓯꓸ-ꓢꓲ-ꓬꓴ ꓐꓰ ꓣꓳ-ꓕꓲ ꓐꓽˍ ꓟ ꓪꓴꓸ ꓠꓬꓲ ꓫꓵꓽ ꓐꓱ ꓶ ꓟꓬꓽ ꓠꓬꓲ ꓝꓲ ꓖꓴ ꓙꓳˍ ꓟ ꓥ ꓡꓳ꓿ ꓝꓮꓲ ꓗꓷ ꓠꓬꓲꓸ ꓗꓪ ꓪꓲ-ꓔ-ꓟꓲ B6 ꓓꓯꓹ ꓟ ꓪꓴꓸ ꓠꓬꓲ ꓦꓳ-ꓟꓳ-ꓢꓯꓸ-ꓢꓲ ꓔꓯ ꓔꓲ ꓟꓳꓸ ꓖꓶ ꓡꓰ ꓠ ꓬꓲꓻ ꓚ ꓖꓶˍ ꓡꓳ꓿ ꓦꓳ-ꓟꓳ-ꓢꓯꓸ-ꓢꓲ ꓢꓯꓼ ꓟꓬꓽ ꓡꓰˍ ꓕꓯ ꓠꓬ ꓫꓵꓽ ꓜꓴꓽ ꓐꓰ ꓗꓴꓸ ꓜꓲꓽ ꓙꓳˍ ꓟ ꓠꓻ ꓒꓬꓱꓼ ꓡ ꓗꓴˍ ꓟ ꓥ ꓢꓲ ꓫꓵꓽ ꓜꓴꓽ ꓘꓴꓽ ꓗꓪ ꓙꓳˍ ꓟ ꓬꓲ ꓞꓲ ꓡꓳꓽ ꓡꓰˍ ꓕꓯ ꓫꓵꓽ ꓙꓰˍ ꓟ ꓗꓪ ꓘꓶꓻ ꓡꓶꓽ ꓡꓰ ꓝꓲˍ ꓡꓳ꓿ ꓖꓳ ꓟ ꓑꓶꓸ ꓓꓴ ꓗꓷ ꓠꓬꓲꓸ ꓗꓪ ꓙꓰˍ ꓟ ꓪꓲ-ꓔ-ꓟꓲ B6 ꓠꓬ ꓦꓳ-ꓟꓳ-ꓢꓯꓸ-ꓢꓲ ꓔꓯ ꓔꓲ ꓟꓳꓸ ꓖꓶ ꓡꓰ ꓠ ꓬꓲꓻ ꓚ ꓖꓶˍ ꓟ ꓥ ꓡꓳ꓿ ꓗꓷ ꓠꓬꓲꓸ ꓝꓲ ꓖꓴ ꓙꓳˍ ꓟ ꓡꓳꓹ ꓬꓰˍ ꓟ ꓕꓲ ꓚꓴ ꓠꓬ ꓖꓳ ꓓꓱ ꓠꓯꓸ ꓗꓪ ꓢꓯꓼ ꓜꓳ ꓡꓰ ꓝꓲˍ ꓡꓳ꓿ ꓖꓳ ꓓꓱ ꓗꓪ ꓠꓻ ꓤ ꓒꓬꓽ ꓤ ꓐꓴ ꓔꓯ ꓗꓹ ꓓꓳ ꓐ ꓡ ꓢꓲ ꓖꓳ ꓓꓱ ꓔꓯ ꓠꓻ ꓡꓰ ꓝꓲˍ ꓟ ꓗꓪ ꓐꓰ ꓗꓹ ꓕ ꓚ ꓖꓶ ꓐ ꓡ ꓠꓹ ꓟ ꓐꓱ ꓶ ꓣꓳ ꓖꓳ ꓓꓱ ꓠꓯꓸ ꓗꓪ ꓢꓯꓼ ꓜꓳ ꓠꓻ ꓔ ꓟ ꓥ ꓡꓳ꓿ ꓗꓷ ꓠꓬꓲꓸ ꓗꓪ ꓠꓬ ꓪꓲ-ꓔ-ꓟꓲ C ꓓꓵꓽˍ ꓟ ꓑꓶꓸ ꓓꓴ ꓖꓳ ꓓꓱ ꓗꓪ ꓢꓯꓼ ꓜꓳ ꓪꓽ ꓠꓬꓲ ꓡ ꓝꓲ ꓢꓲ ꓚꓬ ꓓꓵꓽ ꓡꓰˍ ꓟ ꓐꓰ ꓐꓶꓽ ꓓꓰ ꓟꓽ ꓝꓲꓸ ꓠꓶꓽ ꓡ ꓠꓹ ꓗꓹ ꓕ ꓚ ꓖꓶˍ ꓡꓳ꓿ ꓔꓲ-ꓬ-ꓟꓲ ꓢꓯꓼ ꓠꓬ ꓜꓽ ꓓꓴ ꓜꓲˍ ꓟ ꓬꓲ ꓪꓴꓽ ꓙꓴ ꓔꓯ ꓢꓯꓼ ꓡꓴꓽ ꓖꓶ ꓢꓲ ꓜꓽ ꓓꓴ ꓜꓽ ꓙꓰ ꓗꓪ ꓐꓰ ꓬꓲ ꓢꓯꓼ ꓛꓵꓽ ꓣꓴ ꓙꓵꓹ ꓣꓴˍ ꓟ ꓗꓪ ꓣꓱꓽ ꓞꓹ ꓟ ꓦꓬꓲ-ꓓꓳ-ꓗꓷ-ꓡꓳ-ꓣꓲ ꓮꓸ ꓢꓲ ꓔꓯ ꓥ ꓟꓲ ꓖꓶ ꓐ ꓡ ꓡꓳ ꓐꓰ ꓢꓲ ꓪꓽ ꓡꓳ꓿ ꓮ ꓟꓶ ꓐꓯ ꓟꓴ ꓖꓶ ꓗꓷ ꓟ ꓧꓪꓽ ꓖꓳ ꓓꓱ ꓐꓱ ꓶ ꓝꓲ ꓖꓴ ꓙꓳˍ ꓟ ꓙꓽ ꓫꓵꓽ ꓙꓽ ꓙꓰ ꓚꓱꓹ ꓗꓪ ꓐꓰ ꓮꓽ-ꓢ-ꓒ-ꓣ-ꓖꓯ ꓐꓰ ꓘꓴˍ ꓟ ꓗꓷ ꓠꓬꓲꓸ ꓝꓲ ꓖꓴ ꓙꓳˍ ꓟ ꓚꓱꓹ ꓔꓯ ꓠꓬ ꓙꓽ ꓓꓴ ꓙꓽ ꓙꓰ ꓔꓯ ꓟꓳꓸ ꓝꓲ ꓖꓴ ꓙꓳˍ ꓟ ꓐꓴ ꓔꓯ ꓧꓪꓽ ꓟꓲ ꓠꓬꓲˍ ꓟ ꓢꓷꓸ ꓠꓲꓹ ꓙꓳ ꓢꓴ ꓐꓴ ꓡꓰ ꓐꓳ ꓔ ꓟ ꓔꓯ ꓕꓲ ꓚ ꓐꓯ ꓟꓸ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓘꓶꓽ ꓫꓸ ꓟꓳ ꓪ꓿ꓠꓯ ꓞꓹ ꓟ ꓫꓵꓽ ꓓꓴ ꓗꓪ ꓐꓰ ꓥꓪ ꓔꓯ ꓢꓲ ꓒ ꓠꓴ ꓡꓰ ꓚꓱꓹ ꓓꓳ ꓡ꓿ ꓙꓽ ꓫꓸ ꓓꓴ ꓮꓸ ꓫꓵ ꓥꓪ ꓠꓯꓸ ꓗꓪ ꓙꓳˍ ꓡ꓿ ꓬꓰ-ꓢꓴ ꓠꓬ ꓥꓪ ꓝꓴꓲ ꓐꓱ ꓬꓲ ꓫꓵꓽ ꓙ ꓗꓷ ꓥꓪ ꓙꓵꓽ ꓠꓬ ꓢꓯꓸ ꓟꓬ ꓔ ꓟꓶ ꓫꓸ ꓟ ꓔꓯ ꓬꓰ-ꓢꓴ ꓡꓰ ꓗꓪ ꓡꓳ꓿ ꓪꓽ ꓠꓬꓲ ꓟ ꓢꓲ ꓒ ꓠꓴ ꓡꓰ ꓪꓴꓽ ꓡꓰ ꓝꓴꓲ ꓙꓳˍ ꓟ ꓥꓪ ꓔꓯ ꓠꓴ ꓡꓰ ꓚꓱꓹ ꓗꓷ ꓠꓯ ꓞꓹ ꓟ ꓫꓵꓽ ꓓꓴ ꓗꓪ ꓐꓰ ꓡꓲ ꓙꓳ꓿ ꓮ ꓟꓴ ꓟꓴ ꓗꓪ ꓣꓳ ꓓꓳ ꓟꓳ ꓡꓰ꓾ ꓮ ꓟꓴ ꓟꓴ ꓗꓪ ꓣꓳ ꓫꓱ ꓖꓶ ꓡꓰ꓾ ꓢꓲ ꓒ ꓔꓯ ꓣꓳ ꓟꓲ ꓓꓳ ꓖꓶ ꓕꓲ ꓞꓲ ꓡꓰ꓿ꓠꓯ ꓞꓹ ꓟ ꓫꓵꓽ ꓓꓴ ꓗꓪ ꓐꓰ ꓥꓪ ꓔꓯ ꓢꓲ ꓒ ꓠꓴ ꓡꓰ ꓚꓱꓹ ꓓꓳ ꓡ꓿ ꓙꓽ ꓫꓸ ꓓꓴ ꓮꓸ ꓫꓵ ꓥꓪ ꓠꓯꓸ ꓗꓪ ꓙꓳˍ ꓡ꓿ ꓬꓰ-ꓢꓴ ꓠꓬ ꓥꓪ ꓝꓴꓲ ꓐꓱ ꓬꓲ ꓫꓵꓽ ꓙ ꓗꓷ ꓥꓪ ꓙꓵꓽ ꓠꓬ ꓢꓯꓸ ꓟꓬ ꓔ ꓟꓶ ꓫꓸ ꓟ ꓔꓯ ꓬꓰ-ꓢꓴ ꓡꓰ ꓗꓪ ꓡꓳ꓿ ꓪꓽ ꓠꓬꓲ ꓟ ꓢꓲ ꓒ ꓠꓴ ꓡꓰ ꓪꓴꓽ ꓡꓰ ꓝꓴꓲ ꓙꓳˍ ꓟ ꓥꓪ ꓔꓯ ꓠꓴ ꓡꓰ ꓚꓱꓹ ꓗꓷ ꓟ ꓡꓲ ꓢꓴ ꓢꓯꓼ ꓙꓱ ꓐꓴ ꓔꓯ ꓐꓯ ꓟꓸ ꓖꓶ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠ ꓡꓳ ꓢꓰꓼ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓪꓴ-ꓢ ꓡꓰ ꓶꓼ ꓥꓳ ꓙꓴ ꓗꓷ ꓝꓲ꓿ ꓮꓽ ꓙꓵ ꓢꓴ ꓧꓪ ꓧꓪ ꓔꓬ꓿